ꓠꓲꓹ ꓠꓴ ꓟ ꓬꓲꓼ ꓤ ꓠꓬꓲ ꓤ ꓐꓴ ꓮ ꓕꓲ ꓗꓹ ꓛꓲ ꓟ ꓕꓱ ꓕꓲ ꓠꓬꓲ ꓔꓯ ꓧꓪꓸ ꓧꓪ ꓡꓰ ꓘꓳ ꓣꓴ ꓪ ꓠꓬꓲ ꓐꓹ ꓐ ꓔꓯ ꓫꓸ ꓟꓳ ꓐꓰ ꓓꓽ ꓪꓴ ꓐꓰ ꓠ ꓗꓹ ꓡꓳ꓿ ꓕꓱ ꓕꓲ ꓠꓬꓲ ꓔꓯ ꓟꓽ ꓞꓳ ꓫꓱꓽ ꓧꓶꓸ ꓕꓯ ꓢꓲ ꓒꓽ ꓐꓯ ꓘꓶ ꓔꓴ ꓔꓴ ꓤ ꓠ ꓠꓹ ꓢꓲ ꓣꓳ ꓞꓳ ꓫꓱꓽ ꓓꓴ ꓬꓰ ꓡꓯ꓿ ꓬꓳ-ꓦ ꓕꓳ ꓶ 14 ꓕꓱ 21 ꓝꓲꓸ ꓐꓰ 26 ꓝꓲꓸ ꓗꓪ ꓛꓲ ꓠ ꓠꓹ ꓓꓴ ꓬꓰ ꓡꓯ꓿ ꓥꓪ ꓕꓳ ꓪꓽ ꓔꓯ ꓘꓳ ꓣꓴ ꓢꓲ ꓒꓴꓽ ꓚꓳ ꓢꓴ ꓠꓬ ꓥꓪ ꓔꓯ ꓠꓲꓹ ꓠꓴ ꓢꓴ ꓥ ꓡꓳ꓿ ꓥꓪ ꓔꓯ ꓠꓲꓹ ꓠꓴ ꓢꓴ ꓔꓯ ꓠꓬ ꓥꓪ ꓐꓹ ꓐ ꓡꓰ ꓬꓲ ꓔꓯ ꓠꓲꓹ ꓠꓴ ꓥꓳ꓿ ꓥꓪ ꓟꓲ ꓬꓲ ꓔꓯ ꓠꓲꓹ ꓠꓴ ꓢꓲ ꓥꓪ ꓚꓲ ꓛꓬ ꓬꓲ ꓔꓯ ꓟꓳꓸ ꓖꓶˍ ꓡꓳ ꓐꓯˍ ꓡꓳ꓿ ꓦ ꓡꓱ ꓟꓽ ꓥ ꓟ ꓬꓴ-ꓓ ꓡꓰ ꓬꓲ ꓔꓯ ꓢꓲ ꓒꓽꓳ ꓮ ꓡꓲ ꓗꓷ ꓡꓰˍ ꓠꓬꓲ ꓠꓴ ꓥꓪ ꓠꓴꓽ ꓔꓯ ꓟꓳꓸ ꓖꓶ ꓢꓲ ꓟꓲ ꓠꓯ ꓔꓯ ꓟꓽ ꓟꓳꓸ ꓖꓶˍ ꓡ ꓐꓰ ꓠ ꓠꓬꓲˍ ꓡꓳ꓿ ꓬꓰ-ꓢꓴ ꓡꓰ ꓬꓲ ꓔꓯ ꓒꓳꓹ ꓖꓶ ꓢꓲ ꓮ ꓟ ꓥ ꓟꓲ ꓥꓪ ꓔꓯ ꓠꓲꓹ ꓠꓴ ꓢꓴ ꓠꓬ ꓥꓪ ꓐꓯ ꓘꓶ ꓒꓴꓽ ꓛꓳˍ ꓥꓳ꓿ ꓥꓪ ꓐꓹ ꓐ ꓟꓲ ꓬꓲ ꓔꓯ ꓠꓲꓹ ꓠꓴ ꓢꓲ ꓥꓪ ꓠꓴꓽ ꓠꓬ ꓬꓲ ꓔꓯ ꓡ ꓢꓲ ꓠꓬꓲ ꓬꓲ ꓐꓰ ꓔꓬ ꓡ ꓥꓳ꓿ ꓥꓪ ꓔꓯ ꓟꓽ ꓠꓲꓹ ꓠꓴ ꓢꓴ ꓠꓬ ꓥꓪ ꓐꓯ ꓘꓶ ꓟꓽ ꓒꓴꓽ ꓛꓳ꓿ ꓠꓴ ꓪꓽ ꓑ ꓙꓽˍ ꓟ ꓐꓯ ꓘꓶ ꓠꓬ ꓥꓪ ꓚꓲ ꓛꓬ ꓐꓯ ꓘꓶ ꓟꓽ ꓥ꓿ ꓥꓪ ꓔꓯ ꓝꓲ ꓩꓴ ꓡ ꓢꓴ ꓐꓹ ꓐ ꓐꓯ ꓘꓶ ꓥ ꓡꓳ꓿ ꓠꓴ ꓪꓽ ꓐꓰ ꓔꓬ ꓕꓯ ꓡꓰ ꓥꓪ ꓡꓰ ꓠꓴ ꓪꓽ ꓔꓯ ꓟꓬ ꓫꓵꓽ ꓐꓯ ꓖꓶ ꓗꓷꓳ꓿ ꓖꓳ ꓡꓱ ꓥ ꓟꓲ ꓐꓹ ꓐ ꓡꓰ ꓥꓪ ꓟꓲ ꓗꓪ ꓐꓰ ꓝꓲ ꓩꓴ ꓡ ꓠꓹ ꓟ ꓠꓲꓹ ꓟ ꓗꓳꓸ ꓖꓶ ꓢꓴ ꓢꓲꓽ ꓫꓬ ꓟ ꓦ ꓡꓰ ꓠꓴ ꓪꓽ ꓔꓯ ꓮꓽ ꓙꓵ ꓟꓸ ꓖꓶ ꓡ ꓢꓲ ꓠꓴ ꓪꓽ ꓔꓯ ꓥꓪ ꓐꓯ ꓖꓶˍ ꓟ ꓮꓽ ꓙꓵ ꓓꓴ ꓙ ꓛꓲ ꓡ ꓢꓲ ꓥꓳ꓿ ꓟꓸ ꓟꓲ ꓠꓬ ꓕꓱ ꓕꓲ ꓗꓳꓸ ꓗꓪ ꓛꓲ ꓡꓰ ꓥ ꓡꓳ꓿ ꓠ ꓠꓹ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓔꓯ ꓪꓴ-ꓢ ꓢꓲ ꓡꓲ ꓗꓹ ꓛꓲ ꓟ ꓣꓱꓽ ꓛꓰ ꓘꓳ ꓣꓴ ꓟꓶ ꓝꓲ꓿